ꓮꓽ ꓙꓵ ꓢꓴ ꓔꓯ ꓧꓪ ꓧꓪ ꓠꓬꓲ ꓠꓬꓲ ꓗꓪ ꓠꓬ ꓐ ꓐꓶ ꓟꓵ ꓓꓳ ꓢꓲ ꓟꓸ ꓟꓲ ꓔꓯ ꓐꓯ ꓟꓴ ꓗꓷ ꓒꓴ ꓡ ꓥꓳ꓿ ꓟꓲ ꓠꓯ ꓗꓪ ꓬꓲ ꓙ ꓓꓽ ꓟ ꓙꓵꓽ ꓟꓶˍ ꓟ ꓗꓪ ꓐꓰ ꓚꓬꓴ ꓓꓳ ꓟꓶ ꓗꓷ ꓗꓸ ꓠꓯ ꓪꓴ-ꓢ ꓡꓰ ꓠꓳ-ꓪ ꓔꓯ ꓪꓵꓽ ꓘꓶꓽ ꓗꓷ ꓗꓷ ꓟ ꓕꓲ ꓡꓰ ꓠꓳ-ꓪ ꓞꓲ ꓤ ꓡꓯꓹ ꓤ ꓮꓽ ꓟꓬꓹ ꓟꓬ ꓡ ꓡꓳ꓿ ꓖꓳ ꓡꓱ ꓥ ꓟꓲ ꓞꓳ ꓤ ꓐꓴ ꓠꓬ ꓠꓬꓲꓸ ꓓꓳꓽ ꓧꓪ ꓢꓲ ꓚꓲ ꓛꓬ ꓐꓱ ꓶˍ ꓡꓰ ꓚꓲ ꓛꓬ ꓓꓵꓽ ꓙˍ ꓟ ꓠꓲꓹ ꓟ ꓡꓰ ꓐꓲ ꓓꓻ ꓡꓳ꓿ ꓠꓬꓲꓸ ꓠꓬꓲ ꓗꓪ ꓣꓳ ꓠꓬ ꓮꓽ ꓘꓶꓸ ꓪꓽ ꓠꓬꓲ ꓡꓺꓳ꓿ ꓣꓳ ꓕꓯꓽ ꓢꓲ ꓗꓪ ꓪꓴ-ꓢ ꓕꓲ ꓣꓳˍ ꓡꓰ ꓔꓬꓳ꓿ ꓣꓳ ꓠꓬ ꓕꓲ ꓠꓲꓹ ꓕꓲ ꓪꓽ ꓬꓰ ꓢꓲ ꓪꓴ-ꓢ ꓕꓯꓽ ꓢꓲ ꓪꓴꓽˍ ꓟ ꓡ ꓞꓳ ꓒꓬꓱꓼ ꓡ ꓠꓹ ꓟ ꓬꓰ ꓡꓯ ꓟꓴꓽ ꓗꓪ ꓗꓪ ꓛꓲ ꓬꓰ ꓠꓹ ꓟ ꓟꓵꓽ ꓓꓳꓸ ꓤꓶ ꓕꓲ ꓟ ꓫꓸ ꓡꓯ ꓐꓯ ꓢꓲ ꓟꓵꓽ ꓓꓳꓸ ꓤꓶ ꓫꓸ ꓪꓴꓽ ꓔꓴˍ ꓡꓳ꓿ ꓬꓲ ꓪꓽ ꓐꓴ ꓠꓬ ꓞꓹ ꓛꓬꓹ ꓣꓱꓽ ꓢꓲ ꓕꓲ ꓚ ꓑꓶꓸ ꓕꓲ ꓚ ꓟꓳꓻ ꓡ ꓠꓹ ꓞꓲ ꓫꓸ ꓡꓳ꓿ ꓖꓳ ꓡꓱ ꓥ ꓟꓲ ꓪꓴ-ꓢ ꓡꓰ ꓖꓳ ꓟ ꓔꓯ ꓟꓳꓻ ꓗꓷ ꓕꓯ ꓞꓳ ꓤ ꓐꓴ ꓬꓰ ꓔꓬ ꓟ ꓠꓬ ꓥꓳꓽ ꓡꓰ ꓓꓴˍ ꓡꓰ ꓬꓰ ꓔꓬ ꓟ ꓔꓯ ꓢꓷꓸˍ ꓠꓬꓲ ꓬꓲ ꓪꓽ ꓐꓴ ꓠ ꓠꓹ ꓟꓽ ꓗꓴꓸ ꓠꓹ ꓟ ꓬꓲ ꓪꓽ ꓫꓸ ꓕꓱˍ ꓟ ꓥꓳꓽ ꓔꓯ ꓗꓪ ꓡꓰ ꓝꓲˍ ꓡꓳ꓿ ꓕꓲ ꓣꓳ ꓔꓯ ꓞꓳ ꓫꓱꓽ ꓥꓳꓽ ꓕꓲ ꓙꓰ ꓫꓸ ꓕꓱ ꓓꓳ ꓡ ꓠꓹ ꓬꓰˍ ꓡꓳ꓿ ꓗꓸ ꓠꓯ ꓬꓲ ꓪꓽ ꓐꓴ ꓠꓬ ꓕꓲ ꓣꓳ ꓫꓸ ꓕꓱ ꓘꓶꓽ ꓔꓯ ꓝꓮꓲ ꓕꓲ ꓣꓳ ꓟꓽ ꓢꓲ ꓠ ꓠꓹ ꓟꓽ ꓗꓴꓸ ꓗꓷ ꓡꓰ ꓠꓬꓲ ꓬꓲ ꓪꓽ ꓐꓴ ꓠꓬ ꓟꓬꓱꓽ ꓕꓯ ꓗꓳꓹ ꓕꓯ ꓧꓹ ꓒꓬꓱ ꓙꓰ ꓢꓲ ꓟꓵꓽ ꓓꓳꓸ ꓤꓶ ꓫꓸ ꓟ ꓗꓪ ꓐꓰ ꓠꓽ ꓗꓷꓳ꓿ ꓡꓳ ꓒꓱ ꓖꓳ ꓟ ꓔꓯ ꓥ ꓟꓲ ꓐ ꓐꓶ ꓐꓰ ꓟꓬꓱꓽ ꓖꓶˍ ꓡꓳ꓿ ꓐ ꓐꓶ ꓐꓯ ꓟ ꓠꓬ ꓥꓳꓽ ꓫꓵꓽ ꓥꓳꓽ ꓙꓰ ꓗꓪ ꓡꓰ ꓢꓲ ꓕꓲ ꓣꓳ ꓫꓸ ꓕꓱˍ ꓟ ꓔꓯ ꓕꓲ ꓣꓳ ꓟꓽ ꓙꓽ ꓝꓲ ꓠ ꓠꓹ ꓟꓽ ꓗꓴꓸ ꓟ ꓔꓯ ꓐꓯ ꓟ ꓥ ꓡꓳ꓿ ꓠ ꓠꓹ ꓢꓰꓽ ꓖꓶ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿